ꓠꓬꓲ ꓟꓲ ꓟꓶꓽ ꓘꓶꓽ ꓜꓲꓼ ꓓꓴ ꓙꓵꓹ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓪꓴ-ꓢ ꓔꓯ ꓫꓸ ꓟꓴ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓬ ꓢꓯꓼ ꓟꓬ ꓚꓵ ꓚ ꓬꓲ ꓐꓴ꓾ ꓢꓯꓼ ꓟꓬ ꓚꓵ ꓚ ꓬꓲ ꓐꓴ ꓐꓰ ꓐꓯ ꓢꓲ ꓙꓻ ꓡꓯꓽ ꓘꓳ ꓓꓴ ꓥ꓿ ꓮꓽ ꓙꓵ ꓢꓴ ꓕꓳ ꓶ ꓔꓯꓹ ꓡ ꓢꓴ ꓬꓳ-ꓦ 11 ꓕꓱ 25 ꓝꓲ꓾ ꓬꓳ-ꓦ ꓕꓳ ꓶ 11 ꓕꓱ 25 ꓝꓲ꓿ ꓳꓸ ꓟ ꓠꓬ ꓠꓴ ꓪꓽ ꓙꓵꓽ ꓢꓴ ꓠꓲ ꓵ ꓗꓽ ꓵ ꓓꓴ ꓬꓲ ꓡꓯ꓿ ꓬꓳ-ꓦ 11 ꓕꓱ 25 ꓝꓲ꓿ ꓬꓰ-ꓢꓴ ꓡꓰ ꓬꓲ ꓔꓯ ꓥꓪ ꓠꓽ ꓢꓯꓸ ꓬꓲꓼ ꓡ ꓟ ꓐꓰ ꓢꓯꓼ ꓟꓬ ꓥ ꓟꓳ꓿ ꓥꓪ ꓔꓯ ꓙꓵꓻ ꓢꓴ ꓠꓬ ꓫꓵꓻ ꓐꓰ ꓢꓯꓸ ꓬꓲꓼ ꓡ ꓢꓰꓽ ꓥꓳ꓿ ꓬꓳ-ꓦ 15 ꓕꓱ 2 ꓝꓲꓸ ꓗꓪ ꓕꓱ ꓡꓱ ꓐꓳ ꓔ ꓡꓳ꓿ 1 ꓝꓲꓸ 2 ꓝꓲꓸ ꓵ ꓠꓲ ꓥꓪ ꓠꓽ ꓛꓱꓼ ꓡꓱꓼ ꓚ ꓚꓵ ꓥ ꓡꓳ꓿ ꓥꓪ ꓐꓹ ꓐ ꓠꓬ ꓐꓱ ꓫꓬꓹ ꓡꓲ ꓢꓴ ꓥ ꓡꓳ꓿ ꓥꓪ ꓔꓯ ꓠꓳꓽ ꓞꓹ ꓢꓲ ꓬꓲ ꓢꓶꓽ ꓟꓽ ꓓꓵꓽˍ ꓟ ꓡꓯꓼ ꓗꓸ ꓥ ꓕ ꓑꓳꓸ ꓔꓯ ꓬꓲ ꓡꓰ ꓧꓳꓽ ꓩꓴ ꓗꓷˍ ꓥꓳ꓿ ꓬꓲ ꓢꓶꓽ ꓓꓵꓽˍ ꓟ ꓥ ꓕ ꓑꓳꓸ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓬꓲ ꓡꓰ ꓫꓬꓹ ꓡꓲ ꓖꓶˍ ꓥꓳ꓿ ꓢꓯꓼ ꓟꓬ ꓚꓵ ꓚ ꓬꓲ ꓐꓴ ꓔꓯ ꓟꓳꓸ ꓡꓳꓸ ꓠꓬ ꓕꓯ ꓕꓱ ꓡꓱ ꓡꓳꓸ ꓢꓷꓸ ꓡꓰ ꓓꓻˍ ꓡꓳ꓿ ꓢꓯꓼ ꓟꓬ ꓚꓵ ꓚ ꓟ ꓠꓽ ꓠꓲ ꓢꓲ ꓒꓽ ꓬꓰ-ꓢꓴ ꓥ ꓡꓳ꓿ ꓮꓽ ꓢꓳ ꓣꓳ ꓵ ꓗꓷ ꓟ ꓡꓰ ꓐꓰ ꓬꓳ-ꓦ 11 ꓕꓱ 25 ꓝꓲꓸ ꓗꓪ ꓡꓳꓸ ꓠꓬ ꓕꓯ ꓥꓪ ꓔꓯ ꓙꓵꓻ ꓢꓴ ꓠꓬ ꓬꓲ ꓫꓵꓻˍ ꓟꓲ ꓢꓯꓸ ꓡ ꓥꓳ꓿ ꓥꓪ ꓠꓬ ꓢꓯꓼ ꓟꓬ ꓥꓳ꓿ ꓢꓯꓼ ꓟꓬ ꓬꓲ ꓒꓬꓱꓽ ꓟ ꓥ ꓪ ꓐꓰ ꓪꓴꓸ ꓗꓪ ꓟ-ꓕ ꓔꓯ ꓐꓯ ꓖꓶ ꓓꓴ ꓟ ꓥ ꓪ꓿ ꓖꓳ ꓟ ꓗꓸ ꓠꓯꓸ ꓬꓰ-ꓢꓴ ꓠꓬ ꓔꓯ ꓥꓳꓽ ꓕꓲ ꓟ ꓣꓱꓽ ꓢꓲ ꓛꓱꓼ ꓡꓱꓼ ꓚꓰ ꓠꓴ ꓪꓽ ꓠꓽ ꓬꓲ ꓡꓯꓼ ꓗꓸ ꓥ꓾ ꓥꓪ ꓠꓽ ꓬꓲ ꓚꓰ ꓟ ꓥ꓿ ꓖꓳ ꓡꓱ ꓠꓬꓲ ꓥꓪ ꓔꓯ ꓠꓳꓽ ꓞꓹ ꓟ ꓠꓬ ꓢꓯꓸ ꓔꓬ ꓟꓶˍ ꓥꓳ꓾ ꓢꓯꓼ ꓟꓬ ꓥ ꓡꓳ ꓐꓰ ꓣꓳ ꓔꓯ ꓕꓱ ꓡꓱ ꓐꓯ ꓖꓶ ꓡ꓿ ꓖꓳ ꓠꓬꓲ ꓬꓰ-ꓢꓴ ꓠꓽ ꓠꓲ ꓢꓯꓼ ꓟꓬ ꓝꓸ ꓠꓹ ꓟ ꓬꓲ ꓘꓴꓸ ꓟ ꓙꓽ ꓐꓲ ꓟ ꓬꓰ-ꓢꓴ ꓥ ꓪ꓿ ꓮꓸ ꓔꓳꓸ ꓒꓱ ꓟ ꓗꓪ ꓝꓸ ꓔ ꓟ ꓙꓵꓽ ꓚꓱꓹ ꓥ ꓕ ꓑꓳꓸ ꓠꓬ ꓮꓸ ꓔꓳꓸ ꓢꓯꓼ ꓡ ꓟ ꓡꓰ ꓐꓰ ꓬꓰ-ꓢꓴ ꓔꓯ ꓙꓵꓻ ꓠꓲꓹ ꓗꓪ ꓐꓰ ꓣꓱꓽ ꓛꓰ ꓑꓶꓸ ꓓꓴ ꓙꓵꓻ ꓠꓲꓹ ꓑꓶꓸ ꓓꓴ ꓬꓲ-ꓩꓴ-ꓢꓳ 2 ꓕꓱ 8 ꓝꓲꓸ 9 ꓝꓲꓸ ꓗꓪ ꓐꓯˍ ꓟ ꓐꓰ ꓕꓲ ꓡꓰ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥ ꓪ꓿ ꓖꓳ ꓡꓱ ꓠꓬꓲ ꓖꓳ ꓗꓪ ꓥ ꓝꓸ ꓡ ꓢꓴ ꓥ ꓕ ꓑꓳꓸ ꓠꓬ ꓛꓱꓼ ꓡꓱꓼ ꓬꓲ ꓚꓰ ꓟ ꓔꓯ ꓑ ꓠꓳꓽ ꓡ ꓢꓴ ꓥ ꓕ ꓑꓳꓸ ꓠꓬ ꓢꓯꓸ ꓡ ꓬꓲ ꓒꓬꓽ ꓠꓵꓽ ꓡ ꓬꓲ ꓡꓯꓽ ꓘꓹ ꓓꓳ ꓡ ꓕꓱ ꓡꓱ ꓗꓷ ꓡ ꓟ ꓥꓳ ꓐꓰ ꓬꓰ-ꓢꓴ ꓡꓰ ꓛꓱꓼ ꓡꓱꓼ ꓔꓯ ꓥꓳꓽ ꓗꓪ ꓟꓲ ꓕꓱ ꓡꓱ ꓐꓯ ꓖꓶ ꓡ ꓐꓷ꓿ ꓬꓳ-ꓦ 14 ꓕꓱ 6 ꓝꓲꓸ ꓗꓪ ꓒꓲ-ꓡꓲ ꓔꓯ ꓬꓰ-ꓢꓴ ꓡꓰ ꓐꓯ ꓕꓯ ꓮ ꓡꓲ ꓐꓯ ꓐꓯ ꓕꓯ ꓠꓬ ꓙ ꓖꓴ ꓐꓰ ꓔꓱꓹˍ ꓟ ꓐꓰ ꓢꓯꓼ ꓟꓬ ꓠꓬ ꓥꓪ ꓥ ꓪ ꓐꓰ ꓢꓯꓼ ꓟꓬ ꓙ ꓖꓴ ꓟ ꓠꓬ ꓬꓰ-ꓢꓴ ꓥꓳ ꓐꓰ ꓐꓯ ꓖꓶ ꓡ꓿ ꓝꓮꓲ ꓬꓳ-ꓦ 10 ꓕꓱ 7 ꓝꓲꓸ ꓗꓪ ꓠꓬ ꓥꓪ ꓠꓬ ꓮ ꓣꓳ ꓗꓹ ꓘꓶꓽ ꓥꓳ꓾ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓐꓰ ꓬꓰ-ꓢꓴ ꓕꓱ ꓡꓱ ꓐꓯꓳ꓿ ꓝꓮꓲ ꓠꓬ ꓢꓯꓼ ꓟꓬ ꓑ ꓑ ꓠꓬ ꓬꓰ-ꓢꓴ ꓥꓳ ꓙꓳ꓿ ꓬꓳ-ꓦ 6 ꓕꓱ 54 ꓝꓲꓸ ꓗꓪ ꓥꓪ ꓠꓽ ꓟꓴꓽ ꓗꓪ ꓗꓪ ꓐꓰ ꓬꓯꓼ ꓡꓰˍ ꓟ ꓢꓯꓼ ꓟꓬ ꓑ ꓑ ꓥ ꓡꓳ꓿ ꓥꓪ ꓧꓪꓽ ꓜꓽ ꓢꓲ ꓥꓪ ꓫꓵꓽ ꓓꓳ ꓢꓴ ꓠꓬ ꓬꓲ ꓠꓯꓸꓼ ꓗꓪ ꓕꓲ ꓞꓲꓼ ꓕꓲ ꓑ ꓟ ꓢꓯꓼ ꓟꓬ ꓙꓳˍ ꓡꓳ꓿ ꓬꓳ-ꓦ 4 ꓕꓱ 14 ꓝꓲꓸ ꓠꓯꓸꓼ ꓗꓪ ꓬ-ꓗꓴ ꓬꓲ ꓚꓴꓸ ꓘꓴ ꓗꓪ ꓤ ꓟꓶ ꓤ ꓔꓯ ꓐꓯ ꓖꓶˍ ꓟ ꓠꓬ ꓠꓴ ꓡꓰ ꓥꓪ ꓔꓯ ꓬꓲꓻ ꓙꓬ ꓖꓶ ꓓꓳ ꓡ ꓠꓬ ꓥꓪ ꓡꓰ ꓠꓴ ꓔꓯ ꓬꓲꓻ ꓙꓬ ꓖꓶˍ ꓟ ꓠꓬ ꓕꓲ ꓞꓲꓼ ꓕꓲ ꓑ ꓟꓽ ꓫꓵ ꓡ꓾ ꓮ ꓕꓯ ꓡꓰ ꓟꓽ ꓫꓵ ꓡ꓾ ꓬꓲ ꓠꓯꓸꓼ ꓗꓪ ꓐꓰ ꓝꓴ ꓔꓴ ꓡ ꓟ ꓬꓲ ꓚꓳꓹ ꓟꓶ ꓒꓬꓱꓼ ꓡ ꓥꓳ꓿ ꓖꓳ ꓡꓱ ꓠꓬꓲ ꓢꓯꓼ ꓟꓬ ꓬꓲ ꓚ ꓓꓽ ꓟ ꓠꓬ ꓬꓰ-ꓢꓴ ꓥ ꓪ꓿ ꓬꓲ ꓔꓯ ꓙꓵꓻ ꓢꓴ ꓥ ꓕ ꓑꓳꓸ ꓠꓬ ꓬꓰ-ꓢꓴ ꓔꓯ ꓕꓱ ꓡꓱ ꓝꓸ ꓞꓹ ꓟ ꓠꓳꓽ ꓞꓹ ꓟ ꓬꓰ-ꓢꓴ ꓔꓯ ꓝꓸ ꓔ ꓟ ꓠꓬ ꓦꓲ-ꓐꓬꓱ 11 ꓕꓱ 6 ꓝꓲꓸ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓙꓵꓻ ꓠꓲꓹ ꓗꓪ ꓐꓰ ꓬꓰ-ꓢꓴ ꓔꓯ ꓝꓸ ꓔ ꓕꓽ ꓠꓬ ꓢꓯꓼ ꓟꓬ ꓝꓸ ꓟꓶˍ ꓟ ꓥꓳ ꓐꓰ ꓣꓳ ꓢꓷꓸ ꓪ ꓓꓻ ꓡꓳ꓿ ꓳꓸ ꓟ ꓠꓬ ꓬꓰ-ꓢꓴ ꓐꓯˍ ꓟ ꓕꓱ ꓟ ꓠꓬ ꓢꓯꓼ ꓟꓬ ꓬꓲ ꓘꓴ ꓟ ꓪꓴꓸ ꓗꓪ ꓑ ꓠꓳꓽ ꓡꓰ ꓢꓴ ꓥ ꓕ ꓑꓳꓸ ꓠꓬ ꓕꓱ ꓡꓱ ꓮꓸ ꓔꓳꓸ ꓙꓽ ꓚꓱꓹ ꓕꓱ ꓕꓱ ꓮꓸ ꓔꓳꓸ ꓢꓯꓼ ꓡ ꓟ ꓡꓰ ꓐꓰ ꓢꓯꓼ ꓟꓬ ꓠꓬ ꓬꓲ ꓪꓽ ꓠꓯꓸꓼ ꓗꓪ ꓒ ꓐꓲ ꓙꓳˍ ꓓꓴ ꓟ ꓥꓳ꓿ ꓬꓳ-ꓦ 3 ꓕꓱ 36 ꓝꓲꓸ ꓠꓯꓸꓼ ꓗꓪ ꓮ ꓐꓲ ꓔꓯ ꓙꓵꓻ ꓢꓴ ꓠꓬ ꓢꓯꓼ ꓟꓬ ꓙꓳˍ ꓡꓳ꓿ ꓮ ꓐꓲ ꓔꓯ ꓟꓽ ꓙꓵꓻ ꓢꓴ ꓕꓯꓽ ꓢꓲ ꓗꓪ ꓪꓴ-ꓢ ꓦꓶꓻ ꓠꓲꓹ ꓠꓬ ꓬꓲ ꓕꓯꓽ ꓢꓲ ꓗꓪ ꓚꓰꓹ ꓓ ꓥ꓿ ꓖꓳ ꓠꓬꓲ ꓬꓰ-ꓢꓴ ꓐꓯˍ ꓟ ꓕꓱ ꓟ ꓠꓬ ꓢꓯꓼ ꓟꓬ ꓬꓲ ꓘꓴ ꓥꓳ ꓐꓰ ꓬꓲ ꓪꓴꓸ ꓕꓲ ꓘꓶꓽ ꓕꓲ ꓗꓪ ꓥꓳ꓿ ꓮ ꓟꓶ ꓠꓬ ꓠꓬꓲꓽ ꓘꓶꓽ ꓕꓲ ꓘꓶꓽ ꓠꓯꓸꓼ ꓗꓪ ꓢꓯꓼ ꓟꓬ ꓬꓲ ꓐꓴ꓾ ꓢꓯꓼ ꓟꓬ ꓬꓲ ꓐꓴ ꓟ ꓔꓯ ꓟꓳꓸ ꓡꓳꓸ ꓠꓬ ꓕꓯ ꓫꓵꓽ ꓐꓴ ꓛꓲ ꓙꓳˍ ꓐꓷ ꓥ꓿ ꓢꓯꓼ ꓟꓬ ꓬꓲ ꓐꓴ ꓟ ꓚꓲ ꓚ ꓕꓲ ꓚꓱꓹ ꓟ ꓥ ꓟꓲ ꓕꓱ ꓡꓱ ꓥꓳ꓿ ꓚꓲ ꓚ ꓕꓲ ꓚꓱꓹ ꓪꓳꓼ ꓔ ꓥ ꓟꓲ ꓕꓲ ꓚꓱꓹ ꓥꓳ꓿ ꓖꓳ ꓡꓱ ꓖꓳ ꓟ ꓒꓶꓻ ꓠꓬꓲ ꓩꓴ ꓡ ꓕꓽ ꓬꓲ ꓐꓴ ꓟ ꓫꓵꓽ ꓐꓴ ꓢꓯꓼ ꓟꓬ ꓚꓲ ꓚ ꓓꓽ ꓟ ꓠꓬ ꓬꓰ-ꓢꓴ ꓥꓳ꓿ ꓖꓳ ꓡꓱ ꓗꓷ ꓬꓰ-ꓢꓴ ꓗꓪ ꓚꓳ ꓬꓲ ꓐꓴ ꓟ ꓕꓱ ꓡꓱ ꓒꓶꓻ ꓩꓴ ꓡ ꓕꓽ ꓫꓵꓽ ꓐꓴ ꓓꓽ ꓟ ꓙꓳˍ ꓐꓷ꓿ ꓖꓳ ꓡꓱ ꓠꓬꓲ ꓖꓳ ꓫꓵꓽ ꓐꓴ ꓗꓪ ꓐꓰ ꓙꓻ ꓡꓯꓽ ꓘꓳ ꓙꓰˍ ꓥꓳ꓿ ꓢꓯꓼ ꓟꓬ ꓬꓲ ꓐꓴ ꓫꓵꓽ ꓐꓴ ꓠꓯꓸꓼ ꓗꓪ ꓡꓳꓸ ꓠꓬ ꓕꓯ ꓬꓲ ꓪꓴꓸ ꓕꓲ ꓐꓴ ꓠꓬ ꓬ-ꓗꓴ 2 ꓕꓱ 20 ꓝꓲꓸ ꓗꓪ ꓐꓳ ꓔ ꓡꓳ꓿ ꓙꓵꓻ ꓠꓲꓹˍ ꓐꓰ ꓡꓯꓼ ꓕꓲ ꓬꓰ ꓓꓳ ꓡ ꓟ ꓟꓲ ꓝꓸ ꓠꓽ ꓔꓳꓸ ꓫꓵꓽ ꓥꓳ꓿ ꓙꓵꓻ ꓠꓲꓹ ꓙꓳˍ ꓠꓬ ꓢꓯꓼ ꓟꓬ ꓝꓸ ꓟꓶ꓿ ꓖꓳ ꓡꓱ ꓥ ꓟꓲ ꓙꓵꓻ ꓠꓲꓹˍ ꓓꓰꓽ ꓟꓽ ꓡꓳꓽ ꓢꓲꓽ ꓝꓮꓲ ꓕꓲ ꓟ ꓔ ꓠ ꓔ ꓟ ꓠꓬ ꓡꓯꓼ ꓕꓲ ꓟꓲꓽ ꓡꓯꓼ ꓒꓯꓹ ꓟꓲꓽ ꓙꓰˍ ꓟ꓿ ꓙꓵꓻ ꓠꓲꓹ ꓠꓬ ꓬꓰ ꓓꓳ ꓡ ꓟ ꓟꓲꓽˍ ꓐꓰ ꓝꓸ ꓠ ꓔꓳꓸ ꓫꓵꓽ꓿ ꓬꓳ-ꓦ 15 ꓕꓱ 2 ꓝꓲꓸ ꓗꓪ ꓥꓪ ꓔꓯ ꓝꓸ ꓞꓹ ꓟ ꓠꓬ ꓙꓵꓻ ꓠꓲꓹ ꓗꓪ ꓐꓰ ꓝꓸ ꓡꓰꓳ꓿ ꓖꓳ ꓡꓱ ꓥ ꓟꓲ ꓬꓲ ꓢꓶꓽ ꓟꓽ ꓓꓵˍ ꓟ ꓡꓯꓼ ꓗꓸ ꓔꓯ ꓠꓬ ꓓꓶꓽ ꓩꓴꓽ ꓗꓷ ꓓꓴ ꓥ ꓐꓰ ꓐꓯꓳ꓿ ꓪꓴꓸ ꓠꓬꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡꓰ ꓥ ꓟꓲ ꓬꓲ ꓪꓴꓸ ꓗꓪ ꓬꓲ ꓢꓶꓽ ꓟ ꓟꓽ ꓓꓱꓼ ꓡ ꓕꓯ ꓠꓽ ꓠꓲ ꓮ ꓡꓲ ꓖꓶ ꓓꓶꓽ ꓩꓴ ꓡ ꓓꓴ ꓮꓽ ꓓꓲꓽ ꓥ ꓪ꓿ ꓪꓴꓸ ꓠꓬꓲ ꓕꓲ ꓘꓶꓽ ꓔꓯ ꓦ ꓡꓱ ꓟꓽ ꓓ ꓐꓯˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓝꓸ ꓟꓶ ꓡꓱ ꓡꓯ ꓮꓸ ꓫꓵ ꓟꓽ ꓛꓵ ꓡꓯ ꓐꓯ ꓟꓽ ꓓ ꓟ ꓠꓬ ꓕꓱ ꓟ ꓪꓴꓸ ꓠꓬꓲ ꓥ꓿ ꓝꓸ ꓟꓶ ꓡꓰ ꓕꓯ ꓡꓯꓼ ꓕꓲ ꓬꓰ ꓓꓳ ꓡ ꓟ ꓟꓲ ꓙꓳ ꓠ ꓗꓹ ꓥ ꓐꓰ ꓬ-ꓗꓴ 2 ꓕꓱ 20 ꓝꓲꓸ ꓗꓪ ꓐꓯ ꓖꓶ ꓡꓺꓳ꓿ ꓖꓳ ꓡꓱ ꓥ ꓟ ꓑꓶꓸ ꓓꓴ ꓐꓹ ꓐ ꓠꓲꓹ ꓡꓶꓽ ꓛꓳˍ ꓟ ꓥ ꓟꓲ ꓖꓳ ꓗꓪ ꓚꓳꓸ ꓥ꓿ ꓬꓲ ꓢꓶꓽ ꓓꓱꓼ ꓐꓯˍ ꓟ ꓠꓬ ꓖ-ꓡ-ꓕꓲ-ꓬ ꓕꓳ ꓶ 5 ꓕꓱ 22 23 ꓝꓲꓸ ꓠꓯꓸꓼ ꓗꓪ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓳˍ ꓟ ꓠꓴꓽ ꓠꓲꓹˍ ꓐꓰ ꓚꓲꓸ ꓛꓬ ꓗꓳ ꓓꓱꓽ ꓔꓯ ꓙꓵꓽ ꓐ ꓡ ꓟ ꓕꓱ ꓡꓱ ꓫꓵꓽ ꓠꓲꓹ ꓟ ꓙꓳˍ ꓠꓬ ꓦ ꓗꓪ ꓟ ꓬꓲ ꓢꓶꓽ ꓓꓱꓼˍ ꓥꓳ꓿ ꓳꓸ ꓟ ꓠꓬ ꓙꓵꓻ ꓠꓲꓹ ꓔꓯ ꓡꓯꓼ ꓕꓲ ꓬꓰ ꓓꓳ ꓡ ꓟ ꓟꓲ ꓝꓸ ꓞꓹ ꓟ ꓥ ꓪ꓿ ꓬꓲ ꓪꓴꓸ ꓕꓲ ꓐꓴ ꓠꓬ ꓖꓳ ꓟ ꓥꓳ꓿ ꓠꓬꓲꓽ ꓐꓴ ꓕꓲ ꓐꓴ ꓢꓯꓼ ꓟꓬ ꓬꓲ ꓐꓴ ꓫꓵꓽ ꓐꓴ ꓠꓯꓸꓼ ꓗꓪ ꓠꓬꓲꓽ ꓐꓴ ꓕꓲ ꓐꓴ ꓠꓬ ꓢꓲꓽ ꓫꓬ ꓟ ꓦ ꓐꓲ ꓞꓹ ꓠ ꓗꓹ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓐꓯˍ꓿ ꓢꓲꓽ ꓫꓬ ꓟ ꓠꓬ ꓦ ꓡꓱ ꓢꓴ ꓐꓴ ꓠꓯꓸꓼ ꓗꓪ ꓔꓬ ꓟ꓿ ꓢꓲꓽ ꓫꓬ ꓟ ꓦ ꓐꓯˍ ꓟ ꓠꓬ ꓪꓴ-ꓢ ꓐꓯ ꓘꓶꓽ ꓔꓯˍ ꓟꓲ ꓐꓯ ꓔꓬ ꓫꓵꓽ ꓥ꓿ ꓮ ꓡꓲꓳ ꓐꓯ ꓠꓬ ꓪꓴ-ꓢ ꓐꓯ ꓘꓶꓽ ꓗꓪ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓢꓲꓽ ꓫꓬ ꓕꓳ ꓶ ꓔꓯ ꓠꓬ ꓪꓴ-ꓢ ꓢꓯꓼ ꓦ ꓧꓳꓽ ꓔ ꓥ꓿ ꓖꓳ ꓡꓱ ꓠꓬꓲ ꓪꓴ-ꓢ ꓐꓯ ꓘꓶꓽ ꓠꓴ ꓠꓯꓸꓼ ꓗꓪ ꓙꓳ ꓢꓲ ꓠꓲ ꓪꓴ-ꓢ ꓐꓯ ꓘꓶꓽ ꓐꓯˍ ꓟ ꓡꓰ ꓐꓰ ꓠꓴ ꓛꓳ ꓔꓬ ꓠꓬ ꓪꓴ-ꓢ ꓦ ꓠꓴ ꓠꓯꓸꓼ ꓗꓪ ꓓꓯꓹ ꓟ ꓥꓳ꓿ ꓪꓴ-ꓢ ꓦ ꓠꓬ ꓟꓴꓽ ꓗꓪ ꓞꓳ ꓤ ꓥ ꓟ ꓢꓷꓸ ꓡꓰ ꓓꓴ ꓔꓳꓹ ꓠꓷꓼ ꓓꓴ ꓕꓲ ꓫꓵꓽ ꓥ꓿ ꓠꓬꓲꓸ ꓟꓲ ꓮ ꓡꓲ ꓕꓲ ꓗꓴꓷꓼ ꓗꓪ ꓔꓬ ꓢꓴ ꓥ ꓟꓲ ꓬꓲ ꓖꓳ ꓡꓱ ꓬꓲ ꓒꓯꓸ ꓤ ꓡꓯꓼ ꓠꓬꓲ ꓢ ꓓꓱꓽ ꓫꓱ ꓤ ꓔ ꓟ ꓣꓳ ꓬꓲ ꓙꓱꓽ ꓟ ꓠꓷꓼ ꓚꓳ ꓢꓲ ꓠꓲ ꓟꓹ ꓐꓴ ꓓꓰ ꓐꓯ ꓢꓴ ꓐꓯ ꓢꓰ ꓓꓰ ꓜꓰ ꓐꓯ ꓢꓴ ꓐꓯ ꓕꓱ ꓡꓱ ꓫꓵꓽ ꓗꓪ ꓐꓰ ꓕꓱ ꓟ ꓠꓬ ꓕꓲ ꓕꓲ ꓗꓴꓷꓼ ꓗꓪ ꓔꓬ ꓟ ꓡ ꓞꓳ ꓐꓷ ꓐꓰ ꓢꓷꓸ ꓪ ꓓꓻ ꓟ ꓡꓰ ꓐꓰ ꓪꓴ-ꓢ ꓬꓲ ꓗꓴꓷꓼ ꓗꓪ ꓔꓬ ꓟ ꓡ ꓞꓳ ꓢꓷꓸ ꓡꓰ ꓓꓴ ꓔꓳꓹ ꓠꓷꓼ ꓓꓴ ꓕꓱ ꓟ ꓠꓽ ꓠꓲ ꓢꓲꓽ ꓫꓬ ꓟ ꓦ ꓥ ꓐꓰ ꓬꓲ-ꓩꓴ-ꓢꓳ 4 ꓕꓱ 30 ꓝꓲꓸ ꓗꓪ ꓐꓳ ꓔ ꓡꓳ꓿ ꓖꓳ ꓡꓱ ꓠꓬꓲ ꓥ ꓟꓲ ꓟ-ꓕꓲ 25 ꓕꓱ 1 ꓝꓲꓸ ꓗꓪ ꓐꓰ ꓡꓳꓸ ꓠꓬ ꓕꓯ 13 ꓝꓲꓸ ꓗꓪ ꓛꓲ ꓡꓳꓸ ꓠꓬ ꓕꓯ ꓤ ꓟꓶ ꓡꓯꓸ ꓞꓲ ꓣꓳ ꓟ ꓠꓬ ꓟꓯꓸ ꓡꓯꓸ ꓒ ꓔꓯ ꓦꓴ ꓠꓬꓹ ꓔꓬ ꓥ ꓙꓳ꓿ ꓟꓯꓸ ꓡꓯꓸ ꓒ ꓔꓯ ꓦꓴ ꓠꓬꓹ ꓕꓯ ꓬꓲ ꓪꓽ ꓗꓳ ꓡꓳ ꓗꓪ ꓔꓳꓹ ꓠꓷꓼ ꓓꓴ ꓟꓽ ꓙꓳ ꓫꓵꓽ ꓟꓹ ꓐꓴ ꓓꓰ ꓟꓽ ꓙꓳ ꓫꓵꓽ ꓕꓲ ꓜꓴꓻ ꓔꓬ ꓐꓷ ꓥ ꓐꓯ ꓥ꓿ ꓟꓬ ꓡꓴ ꓗꓪ ꓠꓬ ꓧꓪꓽ ꓞꓷꓹ ꓧꓳꓽ ꓔ ꓢꓴ ꓥꓪꓽ ꓣꓳ꓿ ꓟꓬ ꓡꓴ ꓗꓪ ꓧꓪꓽ ꓞꓷꓹ ꓟꓽ ꓓꓯꓹ ꓟ ꓥꓪꓽ ꓣꓳ ꓙꓳ꓿ ꓪꓴꓸ ꓔꓯ ꓠꓬ ꓟꓬ ꓡꓴ ꓧꓪꓽ ꓞꓷꓹ ꓐꓯˍ ꓟ ꓠꓬ ꓟꓬ ꓡꓴ ꓐꓯˍ ꓟ ꓚꓲ ꓛꓬ ꓗꓳ ꓓꓱ꓿ ꓧꓪꓽ ꓞꓷꓹ ꓐꓯˍ ꓟ ꓠꓬ ꓢꓲꓽ ꓫꓬ ꓟ ꓦ꓾ ꓢꓲꓽ ꓫꓬ ꓟ ꓦ ꓟꓽ ꓙꓳ ꓢꓴ ꓥꓪꓽ ꓣꓳ꓾ ꓙꓳ ꓢꓴ ꓥꓪꓽ ꓣꓳ ꓔꓬ ꓥ ꓐꓰ ꓢꓷꓸ ꓪ ꓓꓻˍ ꓡꓳ꓿ ꓖꓳ ꓠꓬꓲ ꓟꓴꓽ ꓗꓪ ꓛꓲ ꓠꓹ ꓟ ꓐꓱ ꓶ ꓟ ꓠꓽ ꓠꓲ ꓪꓴ-ꓢ ꓬꓲ ꓦ ꓔꓳꓹ ꓠꓷꓼ ꓔ ꓟ ꓗꓪ ꓐꓰ ꓢꓲˍ ꓡꓰ ꓪꓴ-ꓢ ꓢꓲꓽ ꓫꓬ ꓟ ꓦ ꓡꓰ ꓬꓲ ꓠꓲ ꓢꓷꓸ ꓙ ꓟꓳ ꓙ ꓢꓲ ꓠꓲ ꓟꓴꓽ ꓗꓪ ꓗꓹ ꓘꓶꓽ ꓗꓪ ꓦꓴ ꓠꓬꓹ ꓢꓴ ꓗꓹ ꓘꓶꓽ ꓡꓳ ꓠꓬꓹ ꓢꓴ ꓔꓯ ꓥ ꓟꓲ ꓕꓱ ꓕꓱ ꓟ ꓠꓽ ꓠꓲ ꓬꓲ ꓔꓯ ꓟꓹ ꓐꓴ ꓓꓰ ꓙꓳ ꓫꓵꓽ ꓥ꓾ ꓢꓷꓸ ꓡꓰ ꓓꓴ ꓔꓲ ꓙꓳ ꓫꓵꓽ ꓥ꓾ ꓕꓱ ꓟ ꓠꓲ ꓟꓴꓽ ꓗꓪ ꓞꓳ ꓤ ꓗꓴꓷꓼ ꓚꓲ ꓡ ꓞꓳ ꓟ ꓥꓳ ꓐꓰ ꓕꓱ ꓡꓱ ꓐꓯ ꓓꓴ ꓟ ꓠꓽ ꓠꓲ ꓢꓲꓽ ꓫꓬ ꓟ ꓦ ꓔꓳꓹ ꓠꓷꓼ ꓔ ꓟ ꓙꓳ ꓠꓬꓲ ꓔ ꓟ ꓕꓱ ꓟ ꓥꓳ ꓙꓳ꓿ ꓖꓳ ꓠꓬꓲ ꓢꓲꓽ ꓫꓬ ꓟ ꓦ ꓕꓱ ꓟ ꓡꓰ ꓣꓳ ꓔꓯ ꓬꓲꓼ ꓠꓬꓲꓸ ꓖꓶ ꓡ ꓡꓵꓹ ꓔꓴ ꓖꓶ ꓡ꓿ ꓠꓬꓲꓸ ꓟꓲ ꓓꓰ ꓗꓪ ꓪꓽ ꓘꓴ ꓬꓰ ꓗꓪ ꓡ ꓐ ꓡ ꓟ ꓥ ꓟꓲ ꓠꓴ ꓓ ꓠꓴ ꓡ ꓐ ꓡ ꓚꓲ ꓫꓬꓹ ꓡ꓿ ꓠꓬꓲꓸ ꓟꓲ ꓠꓽ ꓛꓳ ꓦꓬꓼ ꓟꓶꓽ ꓘꓶꓽ ꓥꓳ ꓫꓬꓼ ꓠꓲ ꓪꓽ ꓘꓴ ꓠꓬ ꓙꓰ ꓓꓴ ꓥꓳ ꓐꓰ ꓠꓴ ꓠꓲꓹ ꓟ ꓗꓪ ꓕꓱ ꓡꓱ ꓓꓵꓽ ꓙꓽ ꓢꓲ ꓡ ꓥꓳ꓿ ꓪꓴꓸ ꓡꓰ ꓟꓽ ꓓꓵꓽ ꓙꓽ ꓔꓬ ꓢꓴ ꓠꓬ ꓟꓲꓽ ꓟꓽ ꓙꓳ ꓡꓰ ꓠꓲ ꓬꓲ ꓔ ꓗꓹ ꓠꓬ ꓕꓳ ꓡ ꓢ ꓤ ꓔꓱꓹ ꓠꓬꓲ ꓗꓹ ꓠꓬ ꓬꓲ ꓙꓱꓽ ꓤ ꓔꓱꓹ ꓠꓬꓲ ꓗꓹ ꓠꓬ ꓢꓲ ꓠꓲ ꓚꓬ ꓡꓰ ꓟꓽ ꓚ ꓪꓴꓽ ꓧꓶ ꓠꓽ ꓗꓹ ꓠꓬ ꓠꓬꓲꓸ ꓟꓲ ꓕꓲ ꓠꓬꓲ ꓪꓴꓽ ꓧꓶ ꓠꓲ ꓫꓵꓻ ꓡ ꓟ ꓕꓲ ꓑ ꓢꓲ ꓠꓲ ꓪꓴꓽ ꓧꓶ ꓔꓯ ꓠꓽ ꓢꓯꓼ ꓐꓯ ꓢꓲ ꓢꓲ ꓡꓲ ꓤ ꓔꓬ ꓟ ꓥꓳ꓿ ꓪꓴꓸ ꓔꓯ ꓠꓬ ꓢꓲ ꓡꓲ ꓔꓬ ꓢ ꓐꓰ ꓕꓲ ꓗꓪ ꓡ ꓢꓴ ꓠꓬ ꓟꓽ ꓫꓱꓸ ꓡꓯꓽ ꓘꓳ꓿ ꓕꓲ ꓗꓪ ꓡ ꓢꓴ ꓠꓬ ꓪꓴ-ꓢ ꓐꓯ ꓘꓶꓽ ꓑ ꓙꓽ ꓗꓪ ꓦ ꓗꓪ ꓪ ꓜꓲ ꓢꓷꓸ ꓡ ꓓꓴ ꓙꓳ꓿ ꓙꓳ ꓣꓳ ꓦꓬꓼ ꓓꓰꓽ ꓢꓲ ꓡꓲ ꓡꓱꓼ ꓔꓬ ꓥꓳ ꓐꓯ ꓠꓽ ꓠꓲ ꓮꓸ ꓫꓵ ꓥ ꓟꓲ ꓗ ꓑꓳꓸ ꓢꓷꓸ ꓡ ꓓꓴ ꓟꓽ ꓙꓳ꓿ ꓖꓳ ꓠꓬꓲ ꓢꓲꓽ ꓫꓬ ꓟ ꓦ ꓔꓳꓹ ꓠꓷꓼ ꓓꓴ ꓕꓱ ꓟ ꓐꓯ ꓙꓳˍ ꓥ ꓐꓯˍ ꓟ ꓠꓬ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ꓾ ꓝꓴꓲ ꓔꓯ ꓖꓴ ꓟꓳꓸ ꓖꓶ ꓡ꓾ ꓟꓽ ꓙꓲˍ ꓟ ꓔꓯ ꓧꓪꓸ ꓛꓲꓽ ꓝꓲ ꓡ꓾ ꓣꓳ ꓔꓯ ꓢꓲ ꓡꓱ ꓢꓲ ꓡꓱ ꓡꓵꓹ ꓢꓴ ꓖꓶ ꓡ ꓟ ꓕꓱ ꓡꓱ ꓫꓵꓽ ꓔꓯ ꓠ ꓠꓹ ꓟ ꓠꓬ ꓪꓴ-ꓢ ꓬꓲ ꓦ ꓐꓲ ꓞꓹ ꓟ ꓥꓳ꓿ ꓢ ꓘꓶꓻ ꓕꓲ ꓘꓶ ꓢꓯꓼ ꓟꓬ ꓬꓲ ꓐꓴ ꓫꓵꓽ ꓐꓴ ꓗꓳꓸ ꓡꓳ ꓗꓪ ꓢ ꓐꓴ ꓕꓲ ꓐꓴ ꓠꓬ ꓬꓰ-ꓢꓴ ꓬꓲ ꓫꓱꓹ ꓑꓶꓸ ꓡꓰ ꓠ ꓗꓹ꓿ ꓬꓰ-ꓢꓴ ꓬꓲ ꓫꓱꓹ ꓕꓱ ꓟ ꓠꓽ ꓠꓲ ꓖ-ꓡ-ꓕꓲ-ꓬ ꓕꓳ ꓶ 2 ꓕꓱ 20 ꓝꓲꓸ ꓗꓪ ꓐꓯˍ ꓟ ꓡꓰ ꓐꓰ ꓕꓲ ꓡꓰ ꓥꓪ ꓫꓱꓹ ꓟ ꓠꓬ ꓫꓵꓻ ꓝꓲ꓾ ꓬꓰ-ꓢꓴ ꓫꓱꓹ ꓟ ꓢꓯꓸ ꓡ ꓝꓲ꓿ ꓢꓲ ꓟꓶ ꓓꓴꓽ ꓟ ꓘꓶꓹ ꓩꓴ ꓥ ꓟꓲ꓾ ꓢꓲ ꓟꓶ ꓓꓴꓽ ꓟ ꓘꓶꓹ ꓩꓴ ꓡ ꓥ ꓟꓲ ꓬꓲ ꓡꓯꓼ ꓐꓵ ꓐꓵ ꓡ꓾ ꓬꓲ ꓤ ꓢꓷꓸ ꓢꓷꓸ ꓡ꓾ ꓕꓱ ꓡꓱ ꓔ ꓥꓳ꓿ ꓦ ꓡꓱ ꓢꓴ ꓐꓴ ꓠꓯꓸꓼ ꓗꓪ ꓠꓽ ꓬꓲ ꓡꓯꓼ ꓐꓵ ꓮꓽ ꓘꓶꓹ ꓐꓵ ꓡ ꓥ꓿ ꓠꓲꓹ ꓢꓲꓽ ꓟꓽ ꓠꓸ ꓥ ꓟꓲ ꓠꓲꓹ ꓢꓲꓽ ꓟꓵ ꓢꓱ ꓡ꓾ ꓛꓳꓽ ꓒꓯꓹ ꓔꓯ ꓗꓸ ꓧꓪ ꓗꓸ ꓓꓶꓽ ꓥ ꓟꓲ ꓕꓱ ꓠꓲꓹ ꓫꓵ ꓡ꓿ ꓬꓲ ꓫꓵꓽ ꓬꓲ ꓙꓵꓽ ꓘꓶꓻ ꓡꓶꓽ ꓓꓴˍ ꓕꓲ ꓪꓴ-ꓢ ꓕꓳ ꓶ ꓗꓪ ꓟꓽ ꓪꓽ ꓡꓳ ꓫꓬꓼ ꓥ ꓟꓲ ꓮꓽ ꓟꓬꓹ ꓫꓵꓽ ꓗꓪ ꓙꓳ ꓓꓳ ꓡ ꓠꓯ ꓠꓲꓹ ꓟ ꓠꓯꓸꓼ ꓗꓪ ꓮ ꓡꓲꓳ ꓐꓯ ꓠꓬ ꓣꓳꓽ ꓠꓬ ꓟꓽ ꓑꓶꓸ ꓡꓰ ꓢꓰꓽ ꓟꓽ ꓑꓶꓸ ꓓꓴ ꓪꓴꓽ ꓗꓪ ꓞꓳ ꓤ ꓟꓽ ꓒꓬꓱ ꓬꓲ ꓚꓬꓽ ꓟ ꓟꓽ ꓑꓶꓸ ꓡꓰ ꓢꓰꓽ ꓮ ꓟꓶ ꓠꓬ ꓙꓲ ꓓꓰꓽ ꓙꓲ ꓠꓬꓽ ꓢꓲ ꓠꓲ ꓥ ꓘꓳ ꓡꓱ ꓡꓯꓼ ꓫꓵ ꓐꓶꓽ ꓟ ꓒꓴ ꓟ ꓔꓯ ꓢꓪꓸ ꓦꓲ ꓖꓽ ꓥꓳ꓿ ꓐꓶꓽ ꓟ ꓒꓴ ꓟ ꓠꓬ ꓐꓶꓽ ꓙꓶꓽ ꓐꓶꓽ ꓙꓶꓽ ꓑꓶꓸ ꓡ ꓓꓴ ꓬꓰ ꓕꓽ ꓬꓲ ꓠꓽ ꓘꓴꓽ ꓟ ꓕꓲ ꓫꓵꓽ ꓕꓱ ꓡꓱ ꓔꓽ ꓡ ꓪꓴꓸ ꓡꓰ ꓥ ꓟꓲ ꓕꓲ ꓡꓰ ꓥ ꓠꓯꓼ ꓐꓯ ꓕꓯ ꓥ ꓟꓽ ꓠ ꓕꓲ ꓕꓳ ꓔꓶꓸ ꓔ ꓢꓲ ꓬꓲ ꓓꓳ ꓡꓯꓼ ꓟ ꓕꓱ ꓗꓪ ꓔꓲ ꓔꓽ ꓓꓪ ꓪꓴꓸ ꓡꓰ ꓖꓶ ꓬꓲ ꓓꓳ ꓡꓯꓼ ꓟ ꓛꓱꓽ ꓠꓯꓼ ꓐꓯ ꓛꓱꓽ ꓟꓽ ꓠ ꓕꓱ ꓡꓱ ꓔꓽ ꓟ ꓮ ꓟꓶ ꓦ ꓡꓱ ꓢꓴ ꓠꓽ ꓪꓴꓸ ꓡꓰ ꓔꓽ ꓟ ꓐꓶꓽ ꓟ ꓒꓴ ꓠꓬ ꓟꓽ ꓫꓱꓸ ꓔ ꓖꓳ ꓡꓱ ꓥ ꓟꓲ ꓙꓱꓽ ꓖꓶ ꓙꓱꓽ ꓟꓽ ꓠ ꓢꓲꓽ ꓔꓽ ꓓꓪ ꓢꓲꓽ ꓥ꓿ ꓔꓽ ꓓꓪ ꓕꓽ ꓠꓽ ꓠꓲ ꓬꓲ ꓝꓲꓸ ꓛꓲ ꓕꓽ ꓢꓲ ꓠꓲ ꓢꓲ ꓟꓶ ꓓꓴꓽ ꓥꓪꓽ ꓡ ꓢꓲ ꓠꓲ ꓗ ꓠꓯ ꓙꓳ ꓕꓱ ꓡꓱ ꓐꓶꓽ ꓡ ꓕꓽ ꓢꓲ ꓐꓶꓽ ꓙꓱꓼ ꓟ ꓠꓽ ꓪꓴꓸ ꓕꓽ ꓢꓲ ꓓꓳ ꓡ꓿ ꓣꓳ ꓥ ꓟꓲ ꓪꓴ-ꓢ ꓐꓽ ꓡ ꓟꓵ ꓡ ꓕꓽ ꓢꓲ ꓠꓲ ꓑꓶꓸ ꓡ ꓓꓴ ꓟ ꓪꓴꓸ ꓕꓽ ꓢꓲ ꓥ꓿ ꓖꓳ ꓡꓱ ꓥ ꓟꓲ ꓟꓽ ꓑꓶꓸ ꓡ ꓟ ꓦꓬꓼ ꓠꓬꓲ ꓠꓯꓸꓼ ꓗꓪ ꓠꓱꓸ ꓦꓱꓽ ꓞꓯꓼ ꓡꓰꓳ ꓔ ꓕꓽ ꓠꓽ ꓠꓲ ꓡꓽ ꓞꓳ ꓡꓱ ꓫꓱꓽ ꓟ ꓕꓱ ꓡꓱ ꓕꓱ ꓡꓱ ꓬꓲ ꓡꓯꓼ ꓐꓵ ꓐꓵ ꓡ ꓬꓲ ꓢꓷꓸ ꓢꓷꓸ ꓡ ꓕꓱ ꓡꓱ ꓔ ꓓꓴ ꓟ ꓥꓳ꓿ ꓕꓱ ꓡꓱ ꓫꓵꓽ ꓔꓯ ꓠꓬ ꓢꓱꓽ ꓩꓴ ꓓꓶ ꓩꓴ ꓢꓱꓽ ꓩꓴ ꓓꓶ ꓩꓴ ꓢꓲ ꓠꓲ ꓬꓰ-ꓢꓴ ꓬꓲ ꓠꓲꓹ ꓡꓶꓽ ꓟ ꓓꓰꓽ꓾ ꓬꓰ-ꓢꓴ ꓬꓲ ꓫꓱꓽ ꓟ ꓓꓰꓽ꓾ ꓪꓴ-ꓢ ꓕꓳ ꓶ ꓗꓪ ꓙꓳˍ ꓟ ꓓꓰꓽ ꓣꓳ ꓠꓯꓸꓼ ꓗꓪ ꓕꓱ ꓡꓱ ꓪꓴꓽ ꓡ ꓠ ꓔ꓿ ꓖꓳ ꓕꓯ ꓢꓲˍ ꓡꓰ ꓪꓴ-ꓢ ꓤ ꓠꓱ ꓠꓬ ꓢꓯꓼ ꓟꓬ ꓝꓸ ꓟꓶ ꓢꓴ ꓠꓬ ꓒꓬꓱꓼ ꓡ ꓓꓻ ꓥ ꓐꓰ ꓢꓷ ꓪ ꓓꓻ ꓡꓳ꓿ ꓝꓮꓲ ꓡꓲ ꓟ ꓕꓲ ꓟ ꓢꓯꓼ ꓟꓬ ꓬꓲ ꓐꓴ ꓡꓲ ꓐꓴ ꓕꓲ ꓐꓴ ꓗꓪ ꓡꓳꓸ ꓠꓬ ꓕꓯ ꓠꓵꓻ ꓠꓲꓹ ꓠꓯꓸꓼ ꓗꓪ ꓔꓬ ꓢꓴ ꓥ ꓡꓳ꓿ ꓮ ꓡꓲꓳ ꓐꓯ ꓠꓬ ꓠꓵꓻ ꓠꓲꓹ ꓠꓯꓸꓼ ꓗꓪ ꓠꓬ 1 ꓘꓳ ꓡꓱ ꓕꓴ 13 ꓕꓱ 13 ꓝꓲꓸ ꓗꓪ ꓡꓳꓸ ꓠꓬ ꓕꓯ ꓥꓳ ꓡꓳꓸ ꓓꓴˍ ꓟꓲ ꓖꓳ ꓡꓰˍ ꓥꓳ꓾ ꓙꓵꓻ ꓠꓲꓹˍ ꓟꓲ ꓖꓳ ꓡꓰˍ ꓥꓳ꓾ ꓮꓲ ꓫꓵꓽ ꓬꓲ ꓙꓵꓽ ꓟꓷꓽ ꓠꓷꓹ ꓝꓸ ꓟˍ ꓟꓲ ꓖꓳ ꓡꓰˍ ꓥꓳ꓾ ꓢꓷꓸ ꓠꓲꓹˍ ꓟꓲ ꓣꓱꓽ ꓟꓽ ꓬꓯꓼ ꓗꓷ ꓡꓰˍ ꓥꓳ꓿ ꓖꓳ ꓡꓱ ꓥ ꓟꓲ ꓠꓵꓻ ꓠꓲꓹ ꓠꓽ ꓮ ꓕꓯˍ ꓟꓲ ꓟꓽ ꓖꓳ ꓡꓰˍ ꓙꓳ꓿ ꓪꓴ-ꓢ ꓙꓳˍ ꓡꓰ ꓙꓳ ꓔꓬ ꓓꓴ ꓕꓱ ꓟ ꓠꓬ ꓠꓵꓻ ꓠꓲꓹ ꓥ꓿ ꓖꓳ ꓠꓬꓲ ꓠꓵꓻ ꓠꓲꓹ ꓙꓳˍ ꓟ ꓕꓱ ꓟ ꓠꓬ ꓠꓬꓲꓸ ꓟꓲ ꓦ ꓡꓱ ꓢꓴ ꓐꓴ ꓠꓯꓸꓼ ꓗꓪ ꓟꓳꓻ ꓓꓻˍ ꓟ ꓬꓰ ꓤ ꓠꓬꓲ ꓤ ꓔꓯ ꓠꓲꓹ ꓠꓵˍ ꓟ ꓕꓱ ꓟ ꓥꓳ꓿ ꓮ ꓡꓲꓳ ꓐꓯ ꓠꓬ 1 ꓬꓳ-ꓦ ꯊꓳ 4 ꓕꓱ 20 ꓝꓲꓸ ꓗꓪ ꓡꓳꓸ ꓠꓬ ꓕꓯ ꓟꓴ ꓓꓻˍ ꓟ ꓡ ꓞꓳ ꓔꓯ ꓠꓲꓹ ꓜꓳˍ ꓕ ꓠꓲꓹ ꓜꓳ ꓔꓬ ꓢꓲ ꓪꓴ-ꓢ ꓔꓯ ꓠꓲꓹ ꓠꓵˍ ꓡꓳ ꓐꓯˍ ꓟ ꓠꓬ ꓞꓳ ꓗꓶꓸ ꓥ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓠꓵꓻ ꓠꓲꓹ ꓠꓯꓸꓼ ꓗꓪ ꓕꓲ ꓣꓳ ꓛꓳꓽ ꓕꓲ ꓣꓳ ꓕꓲ ꓠꓲꓹ ꓟ ꓪꓽ ꓡꓯꓽ ꓘꓳˍ ꓟ ꓐꓰ ꓧꓳꓹ ꓡꓯꓽ ꓘꓳˍ ꓟ ꓜꓳꓽ ꓡꓯꓽ ꓘꓳˍ ꓟ ꓕꓲ ꓠꓲꓹ ꓕꓲ ꓪꓺꓼ ꓟ ꓠꓲꓹ ꓟ ꓠꓬ ꓪꓴ-ꓢ ꓤ ꓠꓱ ꓥ ꓡꓳ꓿ ꓖꓳ ꓡꓱ ꓫꓵꓽ ꓠꓲꓹ ꓟ ꓙꓳˍ ꓠꓬ ꓢꓯꓼ ꓟꓬ ꓗꓪ ꓓꓵꓽ ꓡꓰ ꓓ꓿ ꓣꓳ-ꓟ 12 ꓕꓱ 20 ꓝꓲꓸ ꓗꓪ ꓡꓳꓸ ꓠꓬ ꓕꓯ ꓠꓴ ꓔꓯ ꓛꓴꓽ ꓙꓳ ꓢꓴ ꓦꓰꓼ ꓟꓷꓼˍ ꓕꓯ ꓬꓲ ꓔꓯ ꓖꓶ ꓜꓽ꓾ ꓬꓲ ꓢꓲꓽˍ ꓕꓯ ꓬꓲ ꓔꓯ ꓖꓶ ꓓꓳ ꓐꓯˍ꓿ ꓟꓽ ꓙꓲ ꓢꓴ ꓣꓳ ꓔꓯ ꓗꓸ ꓧꓪ ꓢꓴ ꓔꓯˍ ꓟꓲ ꓠꓵꓻ ꓠꓲꓹ ꓟꓳꓸ ꓖꓶ ꓐꓯˍ ꓟ ꓬꓲ ꓟꓸ ꓟꓲꓽ ꓥ ꓪ꓿ ꓖꓳ ꓠꓬꓲ ꓠꓵꓻ ꓠꓲꓹ ꓠꓽ ꓮ ꓕꓯ ꓡꓰ ꓟꓽ ꓡꓳꓹ ꓬꓰ ꓕꓲ ꓞꓲꓼ ꓕꓲ ꓑ ꓠꓵꓻ ꓠꓲꓹ ꓙꓳ ꓢꓴˍ ꓡꓰ ꓪꓴ-ꓢ ꓬꓲ ꓗꓴꓷꓼ ꓗꓪ ꓓꓵꓽ ꓓꓰ ꓓ꓿ ꓮ ꓡꓲꓳ ꓐꓯ ꓠꓬ ꓟ-ꓕꓲ 25 ꓕꓱ 35 41 ꓝꓲꓸ ꓗꓪ ꓡꓳꓸ ꓠꓬ ꓕꓯ ꓮꓸ ꓛꓵꓽ ꓮꓸ ꓣꓳ ꓐꓱꓻ ꓡ ꓟ ꓦꓬꓼ ꓠꓬꓲ ꓗꓪ ꓠꓵꓻ ꓠꓲꓹ ꓟꓸ ꓟꓲꓽ ꓖꓳ ꓗꓪ ꓓꓳˍ ꓥ꓿ ꓥꓪ ꓦꓰꓼ ꓟꓷꓼˍ ꓕꓯ ꓥꓪ ꓔꓯ ꓖꓶ ꓜꓽ ꓡꓳ꓾ ꓥꓪ ꓢꓲꓹ ꓕꓯ ꓥꓪ ꓔꓯ ꓖꓶ ꓓꓳ ꓡꓳ꓾ ꓥꓪ ꓐꓵ ꓞꓶꓽ ꓟꓽ ꓙꓳˍ ꓕꓯ ꓐꓵ ꓞꓶꓽ ꓖꓶ ꓖꓪꓽ ꓡꓳ꓾ ꓜꓽ ꓓꓴ ꓟꓽ ꓙꓳˍ ꓕꓯ ꓜꓽ ꓓꓴ ꓖꓶ ꓖꓪꓽ ꓡꓳ꓾ ꓠꓻ ꓙꓳˍ ꓕꓯ ꓔꓱꓹ ꓠꓬꓲ ꓡꓳ꓾ ꓐꓱ ꓓꓴꓽˍ ꓔꓬ ꓕꓯ ꓟꓲ ꓡꓳꓸ ꓠꓬꓲ ꓡꓳ꓿ ꓠꓴ ꓪꓽ ꓠꓬ ꓠꓲꓹ ꓟ ꓙꓵꓻ ꓢꓴ꓾ ꓫꓱꓸ ꓤ ꓠꓲꓹ ꓙꓳ ꓢꓴ꓾ ꓠꓵꓻ ꓠꓲꓹ ꓙꓳ ꓢꓴ꓾ ꓠꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓢꓲ ꓒꓽ ꓠꓴ ꓗꓹ ꓛꓲ ꓓꓴ ꓗꓴꓷꓼ ꓠꓯꓸꓼ ꓗꓪ ꓓꓵꓽ ꓡꓯ ꓕꓱ ꓡꓱ ꓐꓯ ꓣꓳ ꓫꓬꓼ ꓐꓷ꓿ ꓖꓳ ꓠꓬꓲ ꓠꓵꓻ ꓠꓲꓹ ꓕꓱ ꓟ ꓮꓽ ꓘꓶꓻ ꓣꓳ ꓚꓵ ꓥ ꓐꓯˍ ꓟ ꓳꓸ ꓟ ꓠꓬ ꓢꓯꓼ ꓟꓬ ꓬꓲ ꓐꓴ ꓗꓪ ꓟ ꓡꓲꓸ ꓐꓴ ꓕꓲ ꓐꓴ ꓥ ꓡꓳ꓿ ꓥꓪꓽ ꓐꓴ ꓕꓲ ꓐꓴ ꓠꓬ ꓮ ꓕꓯꓽ ꓟꓲ ꓙ ꓣꓳꓽˍ ꓟ ꓠꓲꓹ ꓟ ꓙꓳ ꓠ ꓗꓹ꓿ ꓬ-ꓗꓴ 4 ꓕꓱ 6 ꓝꓲꓸ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓲ ꓙ ꓣꓳꓽ ꓢꓴ ꓔꓯ ꓛꓲ ꓔꓴˍ ꓥ ꓙꓳ꓿ ꓙ ꓣꓳꓽ ꓮ ꓕꓯꓽ ꓟꓲ ꓙ ꓣꓳꓽ ꓠ ꓗꓹ꓿ ꓪꓴ-ꓢ ꓠꓬ ꓣꓳꓽ ꓔꓯ ꓚꓰꓼ ꓔ꓾ ꓚꓰꓼ ꓢꓴ ꓟꓲꓽ ꓙꓬ ꓗꓪ ꓠꓬ ꓮ ꓕꓯꓽ ꓟꓲ ꓙ ꓣꓳꓽ ꓠ ꓗꓹ꓿ ꓖꓳ ꓟ ꓠꓬ ꓣꓳ ꓚꓲˍ ꓟ ꓐꓯ ꓘꓶ꓾ ꓢꓯꓼ ꓟ ꓠꓲꓹ ꓟ꓾ ꓑꓶꓸˍ ꓟ ꓠꓲꓹ ꓟ꓾ ꓓꓻˍ ꓟ ꓠꓲꓹ ꓟ꓾ ꓕꓱ ꓫꓵꓽ ꓠꓲꓹ ꓟ ꓑ ꓙꓳ ꓡ ꓥꓳ ꓐꓯ ꓠꓬ ꓪꓴ-ꓢ ꓟꓲꓽ ꓙꓬ ꓗꓪ ꓐꓰ ꓶꓼ ꓜ ꓗꓷ ꓬꓰꓳ꓿ ꓬꓲ ꓠꓬ ꓣꓳ ꓔꓯ ꓚꓰꓼ ꓢꓴ꓾ ꓬꓲ ꓠꓬ ꓣꓳ ꓔꓯ ꓢꓯꓸ ꓔꓬ ꓝꓲ ꓢꓴ ꓥ ꓠꓬꓲ ꓪꓴ-ꓢ ꓔꓯ ꓠꓬ ꓫꓸ ꓟꓴˍ ꓟ꓾ ꓪꓴꓸ ꓓꓵ ꓕꓵꓼˍ ꓟ꓾ ꓬꓲ ꓔꓯ ꓣꓱꓽ ꓙˍ ꓟ ꓙ ꓣꓳꓽ ꓠꓲꓹ ꓓꓰꓽ ꓪꓴ-ꓢ ꓟꓲꓽ ꓙꓬ ꓗꓪ ꓣꓱꓽ ꓬꓯꓼˍ ꓟ ꓥꓳ꓿ ꓣꓳ ꓢ ꓖꓪ ꓟꓴꓽ ꓗꓪ ꓗꓪ ꓛꓲˍ ꓕꓯ ꓥ ꓟꓲ ꓮꓸ ꓫꓵ ꓪꓴꓸ ꓠꓬꓲ ꓙ ꓣꓳꓽ ꓠꓲꓹ ꓙꓳ꓿ ꓣꓳ ꓔꓯ ꓠꓬ ꓬꓲ ꓠꓲ ꓚꓰꓼ ꓔ꓾ ꓚꓰꓼ ꓔ ꓢꓲ ꓟꓸ ꓟꓽ ꓠꓸ ꓟ ꓕꓯꓽ ꓢꓲ ꓗꓪ ꓡꓯꓼ ꓐꓳ ꓔꓶꓸ ꓓꓴ ꓗꓪ ꓢꓲ ꓒꓽ ꓬꓰ-ꓢꓴ ꓣꓳ ꓛꓬ ꓒꓵꓽ ꓙꓲꓽ ꓟꓯꓻ ꓙ ꓗꓷ ꓗꓪ ꓛꓲ ꓠꓵꓽ ꓠꓲꓹ ꓟꓳꓸ ꓖꓶ ꓡ ꓕꓽ ꓮ ꓕꓯꓽ ꓟꓲ ꓘꓶꓽ ꓘꓹ ꓓꓴ ꓠꓽ ꓟꓽ ꓙꓳ꓿ ꓙ ꓣꓳꓽ꓾ ꓙ ꓣꓳꓽˍ ꓟ ꓓꓰꓽ ꓥꓳ꓿ ꓙ ꓣꓳꓽ ꓢꓴ ꓠꓯꓸꓼ ꓗꓪ ꓠꓬ ꓪꓴ-ꓢ ꓡꓰ ꓛꓵꓽ ꓔꓴ ꓢꓲ ꓬꓲ ꓤ ꓬꓲ ꓠꓱ ꓒꓬꓱꓼ ꓡ ꓝꓲˍ ꓥ꓿ ꓟꓴꓽ ꓖꓪ 1 ꓦ ꓕꓱ 4 ꓝꓲꓸ ꓗꓪ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ꓿ ꓮ ꓕꓯꓽ ꓟꓲ ꓪꓴ-ꓢ ꓟꓲꓽ ꓙꓬ ꓗꓪ ꓠꓬ ꓕꓱ ꓡꓱ ꓐꓰ ꓙ ꓣꓳ ꓣꓳ ꓡꓯ ꓐꓯˍ ꓟ ꓬꓲ ꓟꓸ ꓟꓲꓽ ꓥꓳ꓿ ꓖꓳ ꓟ ꓠꓬ ꓢꓯꓼ ꓟꓬ ꓠꓯꓸꓼ ꓗꓪ ꓗꓴꓸ ꓙꓲꓽ ꓙꓳˍ ꓟ ꓥꓪꓽ ꓐꓴ ꓕꓲ ꓐꓴ ꓟ ꓥꓳ꓿ ꓛꓳꓺ ꓐꓴ ꓕꓲ ꓐꓴ ꓟ ꓠꓬ ꓮꓸ ꓫꓵ ꓥ ꓐꓯ ꓕꓯ ꓠꓬ ꓛꓳꓺ ꓐꓴ ꓕꓲ ꓐꓴ ꓠꓬ ꓓꓵꓽ ꓙꓽ ꓒꓳꓹ ꓬꓲꓼ ꓡ ꓗꓴˍ ꓟ ꓠꓲꓹ ꓟ ꓥ꓿ ꓓꓵꓽ ꓙꓽ ꓒꓳꓹ ꓬꓲꓼ ꓡ ꓗꓴˍ ꓟ ꓠꓲꓹ ꓟ ꓙꓳˍ ꓕꓯ ꓠꓬ ꓢꓯꓼ ꓟꓬ ꓝꓸ ꓟꓶ ꓢꓴ ꓪꓴ-ꓢ ꓤ ꓠꓱ ꓥ ꓟ ꓗꓸ ꓚꓵ ꓥꓳ꓿ ꓬ-ꓗꓴ 1 ꓕꓱ 15 ꓝꓲꓸ ꓗꓪ ꓡꓳꓸ ꓠꓬ ꓕꓯ ꓦꓯꓸ ꓠꓲꓹ ꓙꓲˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓙꓳ꓿ ꓮ ꓕꓯ ꓠꓬ ꓝꓴꓲ ꓠꓯꓸꓼ ꓗꓪ ꓠꓬ ꓮꓽ ꓟˍ ꓟꓲ ꓓꓵꓽ ꓡꓰˍ ꓥꓳ ꓐꓯˍ ꓟ ꓬꓲ ꓟꓸ ꓟꓲ ꓙꓳ ꓫꓵꓽ ꓥ ꓪ꓿ ꓖꓳ ꓡꓱ ꓥ ꓟꓲ ꓝꓴꓲ ꓟ ꓠꓬ ꓕꓽ ꓪꓴꓽ ꓓꓰ ꓡꓰ ꓝꓲ ꓐꓰ ꓐꓯˍ ꓟ ꓬꓲ ꓟꓸ ꓟꓲ ꓥ ꓡꓳ꓿ ꓧꓪꓽ ꓗꓳ ꓓꓱ ꓕꓱ ꓟ ꓡꓳꓹ ꓬꓲ ꓕꓽ ꓠꓽ ꓠꓲ ꓝꓴꓲ ꓪꓴꓽ ꓓꓰ ꓡꓰ ꓫꓵꓽ ꓥꓳ꓿ ꓪꓴꓸ ꓕꓽ ꓠꓲ ꓡꓽ ꓟꓽ ꓠꓺ꓾ ꓖꓼ ꓖꓶ ꓟꓽ ꓠꓺ꓾ ꓮ ꓡꓲ ꓬꓰ ꓟꓽ ꓠ꓿ ꓡꓴꓽ ꓘꓹ 16 ꓕꓱ 19 ꓝꓲꓸ ꓗꓪ ꓐꓰ 31 ꓝꓲꓸ ꓗꓪ ꓛꓲ ꓡꓳꓸ ꓠꓬ ꓕꓯ ꓞꓳ ꓐꓳˍ ꓐꓰ ꓡ-ꓢ-ꓣꓴ ꓟꓸ ꓟꓲ ꓗꓪ ꓡꓳꓸ ꓟꓳ ꓓ꓿ ꓮ ꓡꓲꓳ ꓐꓯ ꓠꓬ ꓞꓳ ꓐꓳˍ ꓐꓰ ꓡ-ꓢ-ꓣꓴ ꓟꓸ ꓟꓲ ꓗꓪ ꓠꓬ ꓞꓳ ꓐꓳ ꓒ ꓠꓬ ꓮꓽ ꓘꓶꓸ ꓠꓲꓹ ꓟ ꓠꓯꓸꓼ ꓗꓪ ꓓꓵꓽ ꓙ ꓒꓳꓹ ꓬꓲꓼ ꓡ ꓠꓲꓹ ꓫꓵꓳ ꓥ꓿ ꓮ ꓡꓯꓼ ꓬꓰ ꓟꓽ ꓠ ꓢꓲ ꓠꓲ ꓥ ꓒꓳꓹ ꓬꓲꓼ ꓡ ꓟꓽ ꓠ ꓖꓶ ꓠꓲ ꓥꓪ ꓮ ꓬꓲꓼ ꓠꓬꓲ ꓤ ꓥꓪꓽ ꓣꓳ ꓙꓳˍ ꓢꓲꓽ ꓥ꓿ ꓖꓳ ꓥꓪꓽ ꓣꓳ ꓟ ꓕꓱ ꓗꓪ ꓫꓸ ꓙꓵˍ ꓟ ꓟꓵꓽ ꓗꓪ ꓟꓽ ꓡ ꓠꓹ ꓟ ꓙꓴꓻ ꓗꓽꓳ ꓬꓰ ꓝꓲ ꓐꓰ ꓟꓸ ꓩꓴ ꓖꓶꓽ꓿ ꓳ ꓡꓯꓼ ꓟꓲ ꓟꓽ ꓓ ꓙꓳ꓿ ꓮ-ꓐ-ꓡ-ꓦ ꓠꓲ ꓐꓯ ꓖꓶˍ ꓟ ꓠꓬ ꓟꓲ ꓠꓯ ꓕꓯꓽ ꓢꓲ ꓗꓪ ꓠꓬ ꓟꓳ-ꓫꓲ ꓔꓬ ꓡꓳ꓿ ꓟꓷꓽ ꓠꓷꓹ ꓝꓸ ꓢꓴ ꓔꓬ ꓡꓳ꓿ ꓖꓳ ꓟ ꓔꓯ ꓠ ꓠꓹ ꓝꓲ ꓖꓳ ꓗꓪ ꓟꓽ ꓠ ꓠꓹ ꓕꓽ ꓠꓽ ꓕꓱ ꓗꓪ ꓡ ꓪ ꓥꓳ꓿ ꓗꓹ ꓟꓽ ꓠ ꓢꓯꓸ ꓬꓲꓼ ꓡ ꓢꓴ ꓕꓲ ꓣꓳ ꓖꓬ ꓟꓲ ꓟꓽ ꓠ ꓠꓹ ꓡ ꓕꓱ ꓡꓱ ꓐꓯ ꓩꓴ ꓡ ꓪ꓿ ꓖꓳ ꓡꓱ ꓠꓬꓲ ꓬꓲ ꓟꓽ ꓠ ꓧꓪꓽ ꓗꓳ ꓓꓱ ꓕꓱ ꓟ ꓡꓳꓹ ꓠꓬ ꓡꓽ ꓟꓽ ꓠ ꓮ ꓡꓲ ꓥ ꓟꓲ ꓒꓬꓹ ꓟꓽ ꓠ ꓕꓱ ꓟ ꓥꓳ꓿ ꓓꓵꓽ ꓙ ꓒꓳꓹ ꓬꓲꓼ ꓡ ꓐꓯˍ ꓟ ꓠꓬ ꓧꓪꓽ ꓗꓳ ꓓꓱ ꓢꓯꓸ ꓔꓬ ꓕꓯ ꓠꓲꓹ ꓞ ꓓꓵꓽ ꓙ ꓒꓳꓹ ꓬꓲꓼ ꓡ ꓠꓹ ꓟ ꓠꓬ ꓮꓽ ꓘꓶꓸ ꓣꓳ ꓚꓰ ꓥ꓿ ꓖꓳ ꓡꓱ ꓠꓬꓲ ꓓꓵꓽ ꓙ ꓒꓳꓹ ꓬꓲꓼ ꓡ ꓗꓴˍ ꓟ ꓠꓲꓹ ꓟ꓾ ꓠꓲꓹ ꓟ ꓡꓽ ꓗꓴˍ ꓟ ꓠꓲꓹ ꓟ꓾ ꓡꓶꓸ ꓗꓴˍ ꓟ ꓠꓲꓹ ꓟ ꓙꓳˍ ꓕꓯ ꓠꓬ ꓮ ꓡꓲ ꓥ ꓟꓲ ꓢꓯꓼ ꓟꓬ ꓗꓪ ꓓꓵꓽ ꓓꓴ ꓥ꓿ ꓮ ꓡꓲꓳ ꓐꓯ ꓠꓬ 1 ꓬꓳ-ꓦ ꓕꓳ ꓶ 1 ꓕꓱ 8 ꓝꓲ ꓠꓯꓸꓼ ꓗꓪ ꓪꓴ-ꓢ ꓠꓽ ꓖꓼ ꓖꓶ ꓠꓹ ꓟ ꓦꓴ ꓠꓬꓹ ꓢꓴ ꓥꓳ꓿ ꓮ ꓕꓯꓽ ꓢꓲ ꓬꓲꓼ ꓡ ꓥ ꓢꓲ ꓐꓯ ꓢꓲ ꓠꓲ 2 ꓒꓲ-ꓕꓱ ꓕꓳ ꓶ 3 ꓕꓱ 9 ꓝꓲꓸ ꓗꓪ ꓢꓲ ꓒꓽ ꓡ ꓙ ꓟꓴˍ ꓟ ꓡꓶꓻ ꓡꓰꓳ ꓐꓰ ꓓꓵꓽ ꓙ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓧꓪꓽ ꓐꓲ ꓚꓸ ꓚꓵꓽ ꓡꓰ ꓚꓵꓹ ꓕꓲ ꓫꓵꓽ ꓠꓽ ꓕꓲ ꓫꓵꓽ ꓚꓵꓹ ꓙꓳ ꓬꓯꓼ ꓢꓲ ꓠꓲ ꓢꓲ ꓒꓽ ꓡ ꓓꓴ ꓟ ꓡꓰ ꓦꓬꓼ ꓠꓬꓲ ꓟ ꓡꓰ ꓗꓪ ꓶꓼ ꓤ ꓚꓵꓹ ꓕꓶꓸ ꓩꓴ ꓗꓪ ꓛꓲ ꓠꓲꓹ ꓟ ꓫꓵꓽ ꓖꓶˍ ꓥ꓿ ꓡ ꓞꓳ ꓕꓲ ꓣꓳ ꓡꓰ ꓕꓲ ꓣꓳ ꓔꓯ ꓓꓵꓽ ꓙ ꓒꓳꓹ ꓬꓲꓼ ꓡ ꓠꓹ ꓟ ꓢꓲ ꓒꓽ ꓦꓴ ꓠꓬꓹ ꓔꓬ ꓥ ꓐꓰ ꓐꓳ ꓔ ꓡꓳ꓿ ꓖꓳ ꓠꓬꓲ ꓓꓵꓽ ꓙ ꓒꓳꓹ ꓬꓲꓼ ꓡ ꓗꓴˍ ꓟ ꓠꓲꓹ ꓟ ꓙꓳˍ ꓠꓬ ꓢꓯꓼ ꓟꓬ ꓝꓸ ꓟꓶ ꓚꓱꓹ ꓥ ꓪ꓿ ꓫꓵꓽ ꓚꓱꓹ ꓕꓲ ꓚꓱꓹ ꓫꓵꓽ ꓟ ꓕꓲ ꓟ ꓢꓯꓼ ꓟꓬ ꓬꓲ ꓚ ꓗꓪ ꓐꓰ ꓐꓴ ꓓꓳ ꓡ ꓟ ꓬꓲ ꓗꓪ ꓗꓪ ꓓꓳ ꓡ ꓟ ꓫꓵꓽ ꓗꓪ ꓕꓲ ꓗꓪ ꓠꓬ ꓑꓵꓺ ꓧꓪꓸ ꓡꓰ ꓠ ꓗꓹ꓾ ꓑꓵꓺ ꓧꓪꓸ ꓡꓰ ꓠ ꓗꓹ ꓐꓯˍ ꓟ ꓠꓬ ꓒꓲ-ꓡꓲ-ꓒꓲ ꯊꓳ ꓶ 3 ꓕꓱ 12 ꓝꓲꓸ 13 ꓝꓲꓸ ꓗꓪ ꓕꓲ ꓝꓲꓸ ꓵ ꓢꓯꓼ ꓠꓲ꓾ ꓒꓲ-ꓡꓲ-ꓒꓲ 3 ꓕꓱ 12 ꓝꓲꓸ 13 ꓝꓲꓸ꓿ ꓥꓪ ꓠꓬ ꓮ ꓟꓶˍ ꓡꓰ ꓟꓶ ꓡꓰꓳ꓾ ꓮ ꓟꓶˍ ꓡꓰ ꓜꓳꓽ ꓓꓰ ꓡꓰꓳ ꓐꓯˍ ꓟ ꓟꓽ ꓥ꓿ ꓖꓳ ꓡꓱ ꓥ ꓟꓲ ꓙꓲ-ꓢꓴ ꓬꓰ-ꓢꓴ ꓠꓬ ꓥꓪ ꓔꓯ ꓜꓳꓽ ꓓꓰ ꓡꓰ ꓝꓲ ꓢꓴ ꓬꓰ ꓝꓲ ꓠꓹ ꓟ ꓬꓲ ꓶ ꓒꓬꓱꓼ ꓡ ꓝꓲˍ ꓠꓬꓲ ꓥꓪ ꓠꓬ ꓔꓶ ꓙꓱꓽ ꓖꓳ ꓟ ꓔꓯ ꓟꓳꓸ ꓑꓵꓺ ꓙꓰ ꓔꓬ ꓟ ꓥ ꓡꓳ꓿ ꓥꓪ ꓬꓲꓼ ꓥꓪ ꓠꓬꓲ ꓐꓴꓳ꓾ ꓥꓪ ꓠꓬ ꓟꓶ ꓗꓷꓳ ꓐꓰ ꓟꓽ ꓚꓬꓹ ꓢꓰ꓿ ꓖꓳ ꓡꓱ ꓥ ꓟꓲ ꓥꓪ ꓠꓽ ꓕꓲ ꓫꓵꓽ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓢꓲ ꓟꓲ ꓕꓯ ꓔꓯ ꓟꓳꓸ ꓡꓯꓼ ꓢꓲ ꓠꓬꓲ ꓪꓴ-ꓢ ꓡꓰ ꓥꓪ ꓔꓯ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓔꓶ ꓙꓱꓽ ꓔꓯ ꓟꓳꓸ ꓑꓵꓺ ꓙꓰ ꓔꓬ ꓡꓳ꓿ ꓢꓯꓼ ꓟꓬ ꓬꓲ ꓐꓴ ꓫꓵꓽ ꓐꓴ ꓗꓪ ꓐꓰ ꓫꓵꓽ ꓐꓴ ꓠꓬ ꓑꓵꓺ ꓙꓰ ꓔꓬ ꓟ ꓮ ꓡꓲ ꓥ ꓟꓲ ꓡꓯꓼ ꓟꓲ ꓟꓽ ꓫꓳ꓿ ꓮ ꓡꓲ ꓔ ꓡꓰ ꓟꓲ ꓕꓯ ꓒꓵ꓾ ꓮ ꓡꓲ ꓔ ꓡꓰ ꓟꓲ ꓕꓯ ꓒꓵ꓿ ꓔꓷꓹ ꓢꓲ ꓠꓲ ꓛꓲ ꓪꓵꓽ ꓘꓱꓹ ꓡꓰ ꓬꓲ ꓕꓱ ꓟ ꓠꓲ ꓔꓷꓹ ꓮ ꓐꓯ ꓥꓳꓽ ꓟ ꓬꓲ ꓖꓳ ꓡꓱ ꓑꓵꓺ ꓗꓷ ꓓꓴ ꓟ ꓔꓯ ꓐꓱ ꓫꓵꓽ ꓥ ꓪ꓿ ꓒꓳ-ꓡꓳ ꓠꓬ ꓫꓵꓻ ꓘꓶꓽ ꓗꓪ ꓛꓲ ꓕꓯ ꓥꓪ ꓠꓬ ꓗꓸ ꓠꓯꓸ ꓢꓲ ꓟ ꓔꓯ ꓟꓲ ꓡꓰ ꓢꓲ ꓟꓲ ꓕꓯ ꓔꓯ ꓟꓳꓸ ꓡꓰ ꓑꓵꓺ ꓙꓰˍ ꓥ꓿ ꓥꓪ ꓠꓬ ꓮ ꓟꓶ ꓡꓰ ꓟꓶ ꓡꓰꓳ꓾ ꓮ ꓟꓶ ꓡꓰ ꓣꓴ ꓟꓶ ꓡꓰꓳ ꓟꓽ ꓐꓯ ꓢꓲ ꓠꓬꓲꓸ ꓗꓪ ꓟꓽ ꓑꓲ ꓔ ꓑꓳꓸ ꓟꓽ ꓜꓱꓽ ꓟꓶ ꓔ ꓑꓳꓸ ꓠꓬ ꓥꓪ ꓠꓬ ꓕꓱ ꓡꓱ ꓑꓵꓺ ꓢꓴ ꓟ ꓥꓳ ꓐꓰ ꓒꓳ-ꓡꓳ ꓕꓱ ꓡꓱ ꓐꓯˍ꓿ ꓕꓱ ꓟ ꓠꓬ ꓟꓳꓸ ꓖꓶ ꓓꓴ ꓕꓳ ꓶ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓻ ꓗꓪ ꓙꓲ ꓙꓲ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓴ ꓠꓴ ꓔꓯ ꓖꓶˍ ꓥꓳ ꓐꓰ ꓐꓳ ꓔ ꓡꓳ꓿ ꓠꓬꓲꓸ ꓟꓲ ꓬꓳ-ꓦ ꓡꓱ ꓢꓴ ꓪꓴ-ꓢ ꓤ ꓠꓱ ꓬꓰˍ ꓟ ꓠꓬ ꓪꓴꓸ ꓡꓲ ꓟꓽ ꓟꓶ ꓔ ꓑꓳꓸ ꓒꓳ-ꓡꓳ ꓑꓵꓺ ꓡꓰ ꓑꓵꓺ ꓠꓹ ꓟ ꓐꓱ ꓟ ꓠꓬ ꓪꓴꓸ ꓟ ꓠꓬ ꓢꓯꓼ ꓟꓬ ꓚꓵ ꓚ ꓥ ꓡꓳ꓿ ꓗꓴ ꓠꓬꓲ ꓢꓯꓼ ꓟꓬ ꓝꓸ ꓟꓶ ꓠꓹ ꓟ ꓟꓲꓽ ꓐꓬꓱꓼ ꓘꓶꓽ ꓓꓽ ꓟ ꓠꓽ ꓠꓲ ꓮꓽ ꓢꓳ ꓑ ꓬꓲ ꓐꓴ ꓫꓵꓽ ꓐꓴ ꓟ ꓙꓵꓻ ꓠꓲꓹ ꓐꓰ ꓬꓰ ꓓꓳ ꓡ ꓟ ꓟꓲ ꓝꓸ ꓠ ꓗꓹ꓾ ꓢꓲꓽ ꓫꓬ ꓟ ꓐꓲ ꓞꓹ ꓠ ꓗꓹ꓾ ꓣꓳ ꓫꓱꓹ ꓟ ꓕꓯꓼ ꓔꓶꓸ ꓗꓷ ꓠ ꓗꓹ꓾ ꓠꓵꓻ ꓠꓲꓹ ꓐꓵ ꓞꓹ ꓠ ꓗꓹ꓾ ꓮ ꓕꓯꓽ ꓟꓲ ꓙꓽ ꓣꓳ ꓠ ꓗꓹ꓾ ꓓꓵꓽ ꓙ ꓒꓳꓹ ꓬꓲꓼ ꓡ ꓗꓴꓸ ꓠ ꓗꓹ꓿ ꓧꓪꓸ ꓡꓰ ꓖꓳ ꓔꓯ ꓟꓳꓸ ꓡꓯꓼ ꓟꓲ ꓟꓽ ꓫꓳ ꓫꓳ ꓟꓲꓸ ꓕꓯ ꓡꓰ ꓑꓵꓺ ꓠ ꓗꓹ꓿ ꓖꓳ ꓕꓯ ꓢꓲˍ ꓡꓰ ꓪꓴ-ꓢ ꓬꓲ ꓗꓴꓷꓼ ꓗꓪ ꓟ ꓡ ꓞꓳ ꓢꓯꓼ ꓟꓬ ꓝꓸ ꓟꓶ ꓢꓴ ꓒꓬꓱꓼ ꓡ ꓥꓳ ꓐꓯ ꓢꓲ ꓠꓲ ꓙꓻ ꓡꓯꓽ ꓘꓳˍ ꓟ ꓟꓸ ꓟꓲ ꓕꓱ ꓗꓪ ꓥꓳ꓿ ꓟꓸ ꓟꓲ ꓐꓱ ꓶ ꓪꓽ ꓕꓲ ꓟ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓴ꓿ ꓢꓯꓼ ꓟꓬ ꓝꓸ ꓟꓶˍ ꓟ ꓛꓲ ꓜꓽ ꓛꓲ ꓚ ꓓꓽ ꓟ ꓠꓬ ꓢꓲ ꓒꓽ ꓬꓰ-ꓢꓴ ꓠꓴ ꓥꓳ꓿ ꓗꓹ ꓘꓶꓽ ꓖꓶ ꓠꓴ ꓥꓳ꓾ ꓑ ꓑ ꓖꓶ ꓠꓴ ꓥꓳ꓾ ꓙ ꓖꓴ ꓖꓶ ꓠꓴ ꓥꓳ꓾ ꓮꓽ ꓙꓵ ꓠꓴˍ ꓡꓰ ꓥꓳ꓿ ꓝꓴꓲ ꓖꓽ ꓖꓶ ꓢꓴ ꓖꓶ ꓠꓴ ꓥꓳ꓿ ꓖꓳ ꓡꓱ ꓥ ꓟꓲ ꓠꓴ ꓗꓪ ꓐꓰ ꓐꓴ ꓓꓳ ꓡ ꓟ ꓬꓲ ꓐꓴ ꓫꓵꓽ ꓐꓴ ꓕꓱ ꓟ ꓔꓯ ꓡꓳꓸ ꓠꓬ ꓕꓯ ꓮꓽ ꓘꓶꓹ ꓮꓽ ꓟꓬꓹ ꓫꓵ ꓐꓴ ꓓꓳ ꓙꓳˍ ꓢ ꓐꓷ꓿ ꓢꓯꓼ ꓟꓬ ꓝꓸ ꓟ ꓟꓴꓽ ꓗꓪ ꓗꓴꓷꓼ ꓗꓪ ꓓꓵ ꓡꓰ ꓠꓹ ꓟ ꓕꓱ ꓫꓵꓽ ꓐꓴ ꓟ ꓟꓲ ꓥꓪ ꓠꓴꓽ ꓠꓯꓸꓼ ꓗꓪ ꓟꓽ ꓙꓳ ꓟꓽ ꓓ ꓟ ꓥ ꓐꓷ꓿ ꓟꓸ ꓟꓲ ꓕꓱ ꓟ ꓕꓽ ꓟꓲ ꓡꓰ ꓝꓲ ꓢꓯꓸ ꓔꓬ ꓔ ꓑꓳꓸ ꓠꓴ ꓐꓯ ꓘꓶ ꓐꓯˍ ꓟ ꓡꓳ ꓚ ꓚ ꓛꓳ ꓬꓰ ꓢꓲ ꓠꓲ ꓫꓱꓽ ꓡꓳꓹ ꓬꓲ ꓗꓪ ꓫꓵ ꓥꓪ ꓠꓴꓽ ꓔꓯ ꓢꓯꓼ ꓪꓽ ꓠꓴ ꓠꓲ ꓧꓳꓺ ꓖꓶ ꓙ ꓡꓯ ꓠꓴ ꓔꓯ ꓫꓸ ꓟꓴ꓿ ꓝꓲ ꓓꓴ ꓒꓳ-ꓡꓳ ꓑꓵˍ ꓡꓰ ꓑꓵ ꓙꓰ ꓐ ꓡ ꓠꓹ ꓟ ꓢꓯꓼ ꓪꓽ ꓠꓴ ꓥꓪ ꓠꓴꓽ ꓔꓯ ꓖꓶ ꓡꓯ ꓫꓸ ꓟꓴ꓿ ꓓꓰꓽˍ ꓟ ꓙꓲꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿